ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓢꓲ ꓘꓴ ꓢꓲ ꓢꓳ ꓚ ꓟꓲ ꓢꓲ ꓙ ꓟꓳ ꓙ ꓚꓱꓹ ꓐꓰ ꓟꓴꓽ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲ ꓫꓬ ꓕꓳ ꓶ ꓢꓲ ꓔꓯ ꓮꓲ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓠꓬꓲꓸ ꓠꓬꓲ ꓣꓳ ꓦ ꓢꓰ ꓪꓽ ꓟꓶ ꓠꓹ ꓟ ꓢꓲ ꓫꓬ ꓕꓳ ꓶ ꓢꓲ ꓠꓬ ꓟ-ꓕꓲ ꓕꓳ ꓶ 21 ꓕꓱ 23 ꓝꓲ ꓗꓪ ꓐꓰ 27 ꓝꓲ ꓗꓪ ꓛꓲ ꓥ ꓡꓳ꓿ ꓬꓰ-ꓢꓴ ꓠꓬ ꓢꓲ ꓫꓬ ꓦꓲ ꓗꓪ ꓓꓴ ꓡꓰ ꓢꓲ ꓟꓸ ꓖꓶ ꓔꓬ ꓕꓯ ꓔꓲ ꓒ ꓪꓴꓸ ꓔꓴ ꓣꓳ ꓢꓴ ꓐꓴ ꓐꓰ ꓑꓸ ꓫꓬꓹ ꓐꓴ ꓗꓪ ꓟ ꓞꓳ ꓪꓴꓽ ꓞꓳ ꓔꓲ ꓐꓴ ꓬꓲ ꓔꓲ ꓡ ꓢꓲ ꓠꓴ ꓕꓱ ꓟꓬ ꓫꓵꓽ ꓬꓰˍ ꓟ ꓠꓬ ꓮꓸ ꓫꓵ ꓙꓲꓽ ꓪꓽ ꓗꓪ ꓐꓰ ꓬꓰˍ ꓟ ꓥ ꓡ꓿ ꓙꓲꓽ ꓪꓽ ꓕꓱ ꓟ ꓮꓽ ꓟ ꓡꓰ ꓠꓴ ꓔꓯ ꓖꓶ ꓡ ꓡ ꓐꓰ ꓠꓽ ꓠꓬꓲˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓟꓲ ꓥꓪ ꓕꓲ ꓘꓶꓽ ꓠꓽ ꓠꓬꓲˍ ꓠꓬꓲ ꓠꓴ ꓪꓽ ꓥꓪ ꓔꓯ ꓒꓳꓹ ꓖꓶ ꓡ ꓕꓲ ꓠꓽ ꓮ ꓡꓲ ꓫꓵꓽ ꓙꓲꓽ ꓪꓽ ꓗꓪ ꓐꓰ ꓥꓪ ꓕꓱ ꓟꓬ ꓫꓵꓽ ꓬꓰˍ ꓟ ꓥꓪ ꓬꓲꓼ ꓟꓲ ꓠꓴ ꓪꓽ ꓔꓯ ꓐꓰ ꓖꓶˍ ꓥꓳ꓿ ꓬꓳ-ꓦ ꓡꓰ ꓖꓳ ꓓꓱ ꓔꓲꓹ ꓖꓶˍ ꓟ ꓠꓬ ꓮꓽ ꓟ ꓗꓪ ꓐꓰ ꓥ ꓡ꓾ ꓪꓴ-ꓢ ꓗꓪ ꓐꓰ ꓥ ꓡ꓾ ꓞꓳ ꓤ ꓗꓪ ꓐꓰ ꓥ ꓡ ꓐꓰ ꓠꓽ ꓠꓬꓲˍ ꓡꓳ꓿ ꓖꓳ ꓕꓯ ꓬꓲ ꓪꓽ ꓗꓪ ꓚꓱꓹ ꓡꓰ ꓘꓳ ꓢꓲ ꓣꓳ ꓠꓬ ꓪꓴ-ꓢ ꓗꓪ ꓐꓰ ꓥꓳ ꓐꓰ ꓖꓶˍ ꓠꓬ ꓬꓲ ꓡꓰ ꓖꓳ ꓡꓱ ꓥ ꓠꓬ ꓠꓴ ꓪꓽ ꓮꓸ ꓫꓵ ꓪꓴꓸ ꓠꓬꓲ ꓬꓲ ꓔꓯ ꓟꓽ ꓙꓲ ꓡ ꓐꓰ ꓡ ꓥꓳ꓿ ꓞꓳ ꓤ ꓗꓪ ꓐꓰ ꓥꓳ ꓐꓰ ꓖꓶˍ ꓟꓲ ꓮꓽ ꓙꓵ ꓢꓴ ꓡꓰ ꓬꓳ-ꓦ ꓔꓯ ꓠꓽ ꓟꓷꓽ ꓠꓷꓹ ꓝꓸ ꓢꓴ ꓛꓬꓻ ꓔ ꓠꓬꓲ ꓣꓳ ꓠꓬ ꓞꓳ ꓜꓴꓻ ꓔꓯ ꓙꓳ ꓓꓴ ꓙꓳˍ ꓡꓳ ꓐꓰ ꓢꓲ ꓬꓲ ꓪꓽ ꓡꓰ ꓬꓰ-ꓢꓴ ꓔꓯ ꓥꓪ ꓠꓴꓽ ꓟꓽ ꓢꓷꓸ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓬꓰˍ ꓟ ꓕꓱ ꓟꓬ ꓫꓵꓽˍ ꓟꓲ ꓮꓸ ꓫꓵ ꓙꓲꓽ ꓪꓽ ꓗꓪ ꓐꓰ ꓬꓰˍ ꓟ ꓥꓪ ꓟꓲ ꓠꓴ ꓪꓽ ꓔꓯ ꓟꓽ ꓐꓯ ꓖꓶ ꓐꓯ ꓖꓶˍ ꓡꓳ꓿ ꓮ ꓟꓶ ꓖꓶ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿ꓟꓲ ꓠꓯ ꓗꓹ ꓛꓲ ꓓꓴ ꓔꓯ ꓥꓪ ꓟꓽ ꓠꓲꓹ ꓥꓳ ꓔꓬ ꓙꓳ ꓢꓲ ꓒ ꓬꓰ-ꓢꓴ ꓥꓪ ꓔꓯ ꓘꓳ ꓔꓬ ꓠꓬꓲ ꓕꓲ ꓞꓲ ꓡꓱ ꓬꓲ ꓔꓯ ꓕꓱ ꓕꓲ ꓐꓹ ꓗꓪ ꓠꓬ ꓒꓳꓹ ꓬꓲ ꓟꓲꓽ ꓗꓪ ꓐꓰ ꓐꓰ ꓟꓽ ꓖꓶ ꓡ ꓟ ꓘꓴ ꓢꓲ ꓢꓴ ꓚ ꓟꓲ ꓕꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓰ ꓔꓯ ꓠꓸ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓴ ꓚ ꓟꓲ ꓗꓪ ꓐꓰ ꓢꓲ ꓓꓴ ꓒꓳ-ꓡꓳ ꓓꓴꓽ ꓙ ꓒꓳ ꓡꓰ ꓡ ꓟ ꓚꓱꓹ ꓥ ꓡꓳ꓿ ꓢꓲ ꓓꓴ ꓒꓳ-ꓡꓳ ꓠꓬ ꓓ-ꓪꓵ ꓬꓲ ꓪꓴꓸ ꓕꓯ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓟꓲ ꓠꓬ ꓢꓳ-ꓡꓳ ꓐꓰ ꓘꓴˍ ꓟ ꓥ ꓡꓳ꓿ ꓢꓳ-ꓡꓳ ꓠꓬ ꓔ-ꓢꓴ ꓡꓳ ꓒꓱ ꓗꓪ ꓔꓬ ꓢꓲ ꓠꓬꓲ ꓐ-ꓙ-ꓟꓲ ꓞꓳ ꓫꓵꓽ ꓕꓲ ꓣꓳ ꓥ ꓡꓳ꓿ ꓬꓲ ꓠꓬ ꓒ-ꓡꓲ-ꓢꓷ ꓕꓲ ꓣꓳ ꓥ ꓢꓲ ꓠꓬꓲ ꓬꓴ-ꓓ ꓙꓵꓻ ꓠꓲꓹ ꓔꓯ ꓘꓳ ꓣꓴ ꓢꓴ ꓕꓲ ꓣꓳ ꓥ ꓡꓳ꓿ ꓢꓳ-ꓡꓳ ꓞꓲ ꓣꓳˍ ꓟ ꓙꓵꓹ ꓕꓯ ꓙꓱ-ꓣꓴ-ꓢ-ꓡꓱ ꓡꓳ ꓒꓱ ꓗꓪ ꓟꓬꓹ ꓛꓲ ꓟꓲ ꓠꓯ ꓢꓷꓸ ꓠꓲꓹ ꓕꓳ ꓶ ꓓꓻˍ ꓟ ꓬꓴ-ꓓ ꓢꓷꓸ ꓠꓲꓹ ꓟꓸ ꓒ ꓓꓽ ꓕꓲ ꓣꓳ ꓥ ꓟ ꓖ-ꓟ-ꓡꓲ-ꓬ ꓟꓲ ꓔ ꓢꓴ ꓠꓯꓸꓼ ꓗꓪ ꓟꓲ ꓠꓯ ꓢꓷꓸ ꓠꓲꓹ ꓕꓳ ꓶ ꓔꓯ ꓢꓳ ꓣꓳ ꓟꓶ ꓗꓷ ꓟ ꓟꓲ ꓥ ꓡꓳ꓿ ꓢꓳ-ꓡꓳ ꓠꓬ ꓬꓴ-ꓓ ꓙꓵꓻ ꓠꓲꓹ ꓔꓯ ꓙꓵꓻ ꓢꓲ ꓠꓬꓲ ꓬꓲ ꓠꓬ ꓬꓴ-ꓓ ꓡꓲ ꓒꓲꓼ ꓚꓱꓹ ꓔꓯ ꓟꓬꓹ ꓛꓲ ꓛꓳ ꓢꓴ ꓕꓲ ꓣꓳ ꓥ ꓡꓳ꓿ ꓢꓳ-ꓡꓳ ꓠꓬ ꓐꓯ ꓟꓴ ꓫꓬꓹ ꓒ ꓕꓲ ꓣꓳ ꓒꓬꓱꓼ ꓡ ꓠꓹ ꓟ ꓐꓱ ꓶ ꓮꓽ ꓟꓬꓹ ꓛꓲ ꓢꓯꓼ ꓕꓴˍ ꓥ ꓟꓲ ꓬꓲ ꓠꓬ ꓦꓲ ꓫꓬꓹ ꓒ ꓟꓲꓽ ꓔꓯ ꓬꓰ ꓢꓲ ꓠꓬꓲ ꓞꓳ ꓙꓳ ꓢꓯꓸ ꓔꓬ ꓗꓷ ꓟ ꓟꓲ ꓥ ꓡꓳ꓿ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓮꓽ ꓟꓬꓹ ꓛꓲ ꓔꓳꓹ ꓜꓳꓽˍ ꓟ ꓪꓴꓸ ꓠꓬꓲ ꓬꓲ ꓠꓬ ꓕꓲ ꓧꓪꓹ ꓧꓪ ꓠꓻ ꓓꓴ ꓒꓬꓽ ꓓꓴ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓖꓳ ꓡꓱ ꓥ ꓟꓲ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓔꓳꓹ ꓜꓳꓽˍ ꓥ ꓟꓲ ꓪꓴ-ꓢ ꓡꓰ ꓖꓶ ꓔ ꓟ ꓓꓴꓽ ꓙꓽ ꓢꓪꓸ ꓠꓬꓲ ꓓꓴ ꓢꓷꓸ ꓠꓲꓹ ꓠꓬ ꓢꓳ-ꓡꓳ ꓠꓯꓸꓼ ꓗꓪ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓢꓳ-ꓡꓳ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓐꓴ ꓔꓯ ꓢꓰꓼˍ ꓟ ꓗꓪ ꓮꓽ ꓟꓬꓹ ꓛꓲ ꓐꓽ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓕꓲ ꓣꓳ ꓥ ꓟ ꓢꓲꓽ ꓫꓬ ꓢꓴ ꓢꓲ-ꓔꓲ-ꓩ ꓔꓯ ꓬꓴ-ꓓ ꓞꓳ ꓫꓵꓽ ꓐꓴ ꓡꓰ ꓬꓹ ꓓꓲ ꓡꓰ ꓡꓳ ꓢꓰꓼˍ ꓟ ꓙꓵꓹ ꓗꓪ ꓢꓳ-ꓡꓳ ꓥ ꓟꓲ ꓒ ꓕꓲ ꓗꓪ ꓔꓬ ꓗꓷ ꓟ ꓟꓲ ꓥ ꓡꓳ꓿ ꓢꓳ-ꓡꓳ ꓠꓬ ꓒ-ꓡꓲ-ꓢꓷ ꓕꓲ ꓣꓳ ꓥ ꓟ ꓪꓴꓸ ꓠꓬꓲ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓘꓴꓽ ꓗꓪ ꓮ ꓕꓯ ꓥ ꓟꓲ ꓓꓴꓽ ꓙꓽ ꓢꓪꓽ ꓗꓷ ꓟ ꓟꓲ ꓥ ꓡꓳ꓿ ꓙꓲ-ꓢꓴ ꓢꓲ ꓤ ꓐꓴ ꓙꓱ-ꓣꓴ-ꓢ-ꓡꓱ ꓡꓳ ꓒꓱ ꓗꓪ ꓐꓰ ꓠꓱꓸ ꓐꓯꓼ ꓡꓳ ꓒꓱ ꓗꓪ ꓘꓰꓹ ꓙꓰˍ ꓟ ꓚꓵ ꓠꓬꓲꓸ ꓙꓰˍ ꓟ ꓔꓯ ꓬꓲ ꓢꓷꓸ ꓡꓰ ꓗꓷ ꓗꓸ ꓠꓯ ꓢꓳ-ꓡꓳ ꓠꓬ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓗꓪ ꓓꓴꓽ ꓙꓽ ꓞꓰꓹ ꓗꓷꓳ꓿ ꓖꓳ ꓡꓱ ꓥ ꓟ ꓪꓴꓸ ꓠꓬꓲ ꓙꓵꓽ ꓗ ꓟꓸ ꓒ ꓓꓽ ꓔꓯ ꓓ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓞꓳꓹ ꓠꓹ ꓟ ꓐꓱ ꓶ ꓢꓳ-ꓡꓳ ꓠꓬ ꓙꓵꓽ ꓪ ꓪꓽ ꓓꓰꓽ ꓢꓲ ꓠꓬꓲ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓙꓰ ꓗ ꓟ ꓟꓲꓽ ꓥ ꓡꓳ꓿ ꓔ-ꓟ-ꓢꓷ ꓡꓳ ꓒꓱ ꓠꓬ ꓮ ꓟꓶ ꓟ ꓙꓵꓻ ꓗꓪ ꓢꓲ-ꓣꓲ-ꓬ ꓡꓳ ꓒꓱ ꓓꓽ ꓕꓲ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓢꓳ-ꓡꓳ ꓔꓯ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓢꓰꓼ ꓠꓹ ꓟ ꓐꓱ ꓶ ꓙꓰˍ ꓟ ꓚ ꓖꓴ ꓗꓪ ꓢꓳ-ꓡꓳ ꓔꓯ ꓓꓴꓽ ꓙꓽ ꓒꓳꓹ ꓡꓰ ꓡ ꓠꓹ ꓟ ꓐꓱ ꓶ ꓮꓸ ꓟꓴꓽ ꓕꓲ ꓢꓲ ꓗꓪ ꓐꓰ ꓢꓰꓼ ꓡꓲ ꓝꓲ ꓢꓲ ꓠꓬꓲ ꓬꓲ ꓟꓬ ꓢꓶꓽ ꓟꓽ ꓟꓳꓻ ꓠ ꓬꓰ ꓗꓷꓳ꓿ ꓖꓳ ꓡꓱ ꓢꓲ ꓢꓳ-ꓡꓳ ꓠꓬ ꓔ-ꓟ-ꓢꓷ ꓗꓪ ꓛꓲ ꓡꓰˍ ꓕꓯ ꓦ ꓪꓴ-ꓢ ꓦ ꓡꓰ ꓐꓲ ꓞꓹ ꓟ ꓮ-ꓠ-ꓠꓲ-ꓬ ꓟꓲ ꓔ ꓢꓴ ꓕꓲ ꓣꓳ ꓔꓯ ꓢꓲ ꓒꓽ ꓬꓰ-ꓢꓴ ꓙꓲ-ꓢꓴ ꓡꓰ ꓝꓲ ꓩꓴ ꓢꓲ ꓠꓬꓲ ꓢꓳ-ꓡꓳ ꓪꓴꓸ ꓓꓴ ꓗꓪ ꓚꓰꓹ ꓖꓶ ꓢꓲ ꓠꓬꓲ ꓪꓽ ꓘꓴ ꓖꓶ ꓠꓹ ꓟ ꓐꓱ ꓶ ꓐꓯ ꓟꓸ ꓖꓶˍ ꓟ ꓟꓲꓽ ꓥ ꓡꓳ꓿ ꓮ-ꓠ-ꓠꓲ-ꓬ ꓡꓰ ꓢꓳ-ꓡꓳ ꓔꓯ ꓪꓽ ꓘꓴ ꓖꓶ ꓖꓶ ꓗꓸ ꓠꓯ ꓢꓳ-ꓡꓳ ꓟꓬ ꓢꓶꓽ ꓠꓬ ꓟꓳꓻ ꓡꓰ ꓪ꓿ ꓖꓳ ꓗꓸ ꓠꓯ ꓢꓳ-ꓡꓳ ꓠꓬ ꓪꓴ-ꓢ ꓦ ꓡꓱ ꓡ ꓢꓴ ꓕꓲ ꓪꓽ ꓒꓬꓱꓼ ꓡ ꓢꓲ ꓠꓬꓲ ꓬꓲ ꓠꓬ ꓬꓲ ꓟꓲ ꓠꓬ ꓒꓳ-ꓡꓳ ꓒꓬꓱꓼ ꓡ ꓟ ꓥ ꓡꓳ꓿ ꓮ-ꓠ-ꓠꓲ-ꓬ ꓡꓯꓼ ꓒꓯꓹ ꓗꓪ ꓗꓳ ꓓꓵꓽ ꓔꓲꓹ ꓖꓶ ꓗꓸ ꓠꓯ ꓬꓲ ꓠꓬ ꓢꓲ ꓒꓽ ꓬꓰ-ꓢꓴ ꓙꓲ-ꓢꓴ ꓟꓸ ꓟꓲ ꓔꓯ ꓚ ꓠꓹ ꓟ ꓐꓱ ꓶ ꓬꓲ ꓠꓬ ꓮꓽ ꓟꓬꓹ ꓛꓲ ꓢꓯꓼ ꓕꓴ ꓢꓲ ꓪꓴ-ꓢ ꓐꓯ ꓘꓶꓽ ꓔꓯ ꓚ ꓟꓸ ꓖꓶ ꓗꓷ ꓪ꓿ ꓝꓲ ꓓꓴ ꓒꓳ-ꓡꓳ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓐꓴ ꓔꓬ ꓟ ꓟꓴꓽ ꓟꓽ ꓟꓬꓹ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓗꓷ ꓗꓸ ꓟ ꓟꓲꓽ ꓥ ꓡꓳ꓿ ꓗꓸ ꓠꓯ ꓕꓯ ꓝꓲ ꓓꓴ ꓒꓳ-ꓡꓳ ꓔꓯ ꓟꓽ ꓙꓲ ꓢꓴ ꓐꓴ ꓡꓰ ꓙꓵꓻ ꓠꓲꓹ ꓚꓱꓹ ꓑꓶꓸ ꓓꓴ ꓢꓰꓼ ꓗꓸ ꓟ ꓟꓲꓽ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓔꓯ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓣꓴ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓐꓽ ꓗꓪ ꓠꓬ ꓟꓸ ꓒ ꓐꓲ ꓔ ꓥꓪ ꓬꓲ ꓢꓶꓽ ꓡꓰ ꓐꓰ ꓟꓸ ꓖꓶ ꓡ ꓟ ꓢꓲ ꓙ ꓟꓳ ꓙ ꓛꓱꓽ ꓔꓯ ꓠꓽ ꓠꓽ ꓘꓳ ꓣꓴ ꓓꓶ ꓬꓲ ꓡꓯ꓿ RVA ꓡꓲ ꓢꓴ ꓢꓯꓼ ꓠꓽ ꓠꓽ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓬ ꓓꓴ ꓚꓱꓹ ꓕꓲ ꓟ ꓠꓬ ꓠꓴ ꓞꓲꓼ ꓪꓴꓽ ꓡ ꓢꓷꓸ ꓟꓲꓽ ꓬꓲꓻ ꓙꓲ ꓟꓲꓽ ꓬꓲꓻ ꓐ ꓡ ꓕꓯ ꓛꓳ ꓫꓱꓽ ꓠꓹ ꓟ ꓚꓱꓹ ꓔꓯ ꓢꓷꓸ ꓙ ꓟꓳ ꓙ ꓠꓲꓹ ꓫꓬ ꓥꓳ꓿ ꓬꓲꓼ ꓤ ꓠꓬꓲ ꓤ ꓐꓴ ꓡ ꓞꓳ ꓕꓲ ꓣꓳ ꓪꓴꓽ ꓡꓳ ꓐꓯ ꓠꓬ ꓬꓲ ꓪꓴꓽ ꓡ ꓕꓯ ꓬꓲ ꓬꓲꓻ ꓐ ꓡ ꓟ ꓟꓲꓽ ꓗꓪ ꓐꓰ ꓓꓽ ꓪꓴꓸ ꓬꓲ ꓪꓴꓸ ꓔꓴ ꓢꓷꓸ ꓒꓴ ꓫꓵꓻ ꓧꓪ ꓔꓬ ꓟ ꓥ ꓡꓳ꓿ ꓡ ꓞꓳ ꓕꓲ ꓣꓳ ꓒꓬꓱꓼ ꓡ ꓐꓷˍ ꓠꓬ ꓬꓲ ꓬꓲꓻ ꓠꓹ ꓟ ꓟꓲꓽ ꓬꓲ ꓢꓲ ꓠꓹ ꓟ ꓟꓲꓽ ꓣꓱꓽ ꓚꓲ ꓛꓬ ꓣꓳ ꓢꓲ ꓠꓽ ꓗ ꓡꓳ꓿ ꓖꓳ ꓡꓱ ꓬꓰ ꓕꓯ ꓓꓽ ꓪꓴꓸ ꓣꓳ ꓙꓽ ꓟꓶ ꓠꓹ ꓟ ꓓꓵꓽ ꓙꓽ ꓠꓹ ꓟ ꓚꓱꓹ ꓠꓬ ꓕꓲ ꓗꓪ ꓠꓬ ꓠꓴ ꓟꓲꓽ ꓬꓲꓻ ꓔꓬ ꓕꓯ ꓠꓴ ꓪ ꓠꓹ ꓟ ꓠꓴ ꓪ ꓒꓵꓽˍ ꓟ ꓪꓽ ꓒꓵꓽ ꓔꓯ ꓓꓰꓽ ꓓꓽ ꓪꓴꓸ ꓔꓽ ꓛꓳ꓾ ꓓꓽ ꓪꓴꓸ ꓔꓽ ꓢꓲ꓾ ꓓꓽ ꓪꓴꓸ ꓔꓽ ꓝꓰꓹ꓿ ꓮꓸ ꓫꓵ ꓪꓴꓸ ꓠꓬꓲ ꓥ ꓡ꓿ ꓠꓴ ꓟꓲꓽ ꓬꓲ ꓪꓴꓸ ꓔꓴ ꓬꓰˍ ꓟ ꓪꓴꓸ ꓠꓬꓲ ꓠꓴ ꓠꓯꓸꓼ ꓗꓪ ꓬꓰ ꓐ ꓡ ꓠ ꓢꓷꓸ ꓠꓲꓹ ꓔꓯ ꓓꓽ ꓪꓴꓸ ꓢꓳ ꓓꓴ ꓬꓰ ꓡꓯ꓿ ꓕꓱ ꓟ ꓠꓬ ꓠꓴ ꓠꓯꓸꓼ ꓗꓪ ꓢꓷꓸ ꓠꓲꓹ ꓔꓯ ꓬꓲ ꓪꓴꓸ ꓢꓳ ꓠꓹ ꓟ ꓬꓲ ꓚꓱꓹ ꓥ ꓡꓳ꓿ ꓠꓬꓲꓽ ꓗꓪ ꓠꓬ ꓠꓴ ꓠꓯꓸꓼ ꓗꓪ ꓢꓷꓸ ꓠꓲꓹ ꓙꓳ ꓡꓰꓳ ꓬꓰ ꓗꓴꓸ ꓡꓰꓳ ꓐꓯ ꓠꓬ ꓒꓴ ꓫꓵ ꓠꓬ ꓠꓴ ꓧꓪ ꓟꓽ ꓛꓵ꓾ ꓠꓴ ꓗꓯꓸ ꓠꓯꓸ ꓢꓲ ꓗꓪ ꓖꓼ ꓡ ꓥꓳ꓿ ꓖꓳ ꓡꓱ ꓬꓰˍ ꓕꓯ ꓠꓴ ꓬꓰˍ ꓟ ꓟꓲꓽ ꓗꓪ ꓠꓬ ꓠꓴ ꓠꓲꓹ ꓟ ꓐꓽˍ ꓟ ꓟꓲꓽ ꓔꓯ ꓠꓴ ꓢꓲ ꓐ ꓡ ꓠ ꓠꓴ ꓢꓯꓼ ꓕꓵꓼ ꓠ ꓗꓹ ꓡꓳ꓿ ꓠꓴ ꓠꓲꓹ ꓟ ꓐꓽˍ ꓟ ꓟꓲꓽ ꓬꓰ ꓕꓽ ꓢꓲ ꓠꓴ ꓞꓲꓼ ꓗꓪ ꓪ ꓒꓵꓽˍ ꓟ ꓬꓲ ꓗꓹ ꓛꓲꓽˍ ꓟ ꓬꓲ ꓠꓲꓹ ꓫꓵˍ ꓟ ꓟꓲꓽ ꓕꓲ ꓟꓲꓽ ꓠꓴ ꓪ ꓡ ꓥꓳ꓿ ꓖꓳ ꓡꓱ ꓟꓽ ꓥ ꓠꓬ ꓠꓴ ꓠꓲꓹ ꓟ ꓟꓽ ꓐ ꓐ ꓢꓴ ꓡꓰ ꓕꓱ ꓟ ꓔꓯ ꓢꓳ ꓕꓱ ꓟ ꓠꓬ ꓬꓲ ꓒꓵꓽ ꓮꓽ ꓘꓶꓸ ꓪ ꓥ ꓒꓴ ꓮꓽ ꓘꓶꓸ ꓓꓵꓽˍ ꓥ ꓐꓯ ꓢꓷ ꓢꓴ ꓐꓯ ꓘꓶꓽ ꓔꓯ ꓠ ꓠꓹ ꓢꓷ ꓠ ꓡꓳꓸ ꓢꓷ ꓠꓴ ꓬꓰ ꓔꓬ ꓐꓷˍ ꓠꓬ ꓠꓴ ꓠꓯꓸꓼ ꓗꓪ ꓫꓸ ꓓꓴ ꓔꓳꓹ ꓜꓳꓽ ꓡ ꓕꓯ ꓠꓴ ꓠꓲꓹ ꓬꓰ ꓠꓲꓹ ꓟꓽ ꓫꓵ ꓡ꓿ ꓝꓮꓲ ꓟꓲꓽ ꓖꓳ ꓟ ꓑꓶꓸ ꓓꓴ ꓧꓪꓸ ꓡꓰ ꓓꓴ ꓟꓽ ꓙꓳ ꓘꓶꓻ ꓡꓶꓽ ꓓꓴ ꓕꓲ ꓫꓵꓽ ꓔꓳꓹ ꓜꓳꓽ ꓡ ꓐꓷˍ ꓠꓬ ꓠꓴ ꓠꓲꓹ ꓟ ꓜꓲꓽ ꓟꓽ ꓘꓴ ꓘꓴ ꓟꓲꓽ ꓖꓳ ꓟ ꓔꓯ ꓠꓴ ꓒꓶꓻ ꓗꓷ ꓩꓴ ꓡ ꓥꓳ꓿ ꓖꓳ ꓡꓱ ꓬꓰ ꓗꓷ ꓠꓬ ꓠꓴ ꓬꓲ ꓪꓴꓸ ꓔꓴ ꓡ ꓟ ꓗꓪ ꓐꓰ ꓠꓬꓲꓸ ꓠꓬꓲ ꓗꓪ ꓛꓲ ꓠꓴ ꓬꓰ ꓡ ꓟ ꓟꓲꓽ ꓠꓬ ꓙꓲ ꓖꓴ ꓟꓽ ꓙꓳ ꓗꓷ ꓡ ꓥꓳ꓿ ꓖꓳ ꓟ ꓪꓴꓸ ꓠꓬ ꓠꓴ ꓠꓲꓹ ꓟ ꓐꓽˍ ꓟ ꓔꓯ ꓟꓬꓽ ꓠꓬꓲ ꓢꓳ ꓣꓳ ꓪ ꓠ ꓢꓯꓼ ꓕꓵꓼ ꓓꓴ ꓬꓰ꓿ ꓢ ꓗꓪ ꓠꓬ ꓠꓴ ꓠꓲꓹ ꓟ ꓐꓽˍ ꓟ ꓟꓲꓽ ꓔꓯ ꓬꓰˍ ꓟ ꓪꓴꓸ ꓠꓬꓲ ꓠꓴ ꓕꓲ ꓞꓲꓼ ꓡꓱꓸꓼ ꓗꓪ ꓢꓷꓸ ꓠꓲꓹ ꓕꓲ ꓫꓵꓽ ꓔꓯ ꓕꓳ ꓕꓳ ꓠꓷꓼ ꓠꓷꓼ ꓠꓴ ꓢꓷꓸ ꓢꓲ ꓠꓴ ꓞꓲꓼ ꓔꓯ ꓠꓴ ꓜꓶꓻ ꓔꓯ ꓙ ꓫꓱꓽ ꓐ ꓡ ꓥꓳ꓿ ꓝꓮꓲ ꓥꓪꓽ ꓗꓪ ꓠꓬ ꓠꓴ ꓬꓰˍ ꓟ ꓟꓲꓽ ꓗꓪ ꓐꓰ ꓙꓲ ꓖꓴ ꓙꓳˍ ꓟ ꓕꓳ ꓶ ꓥ ꓕ ꓑꓳꓸ ꓔꓯˍ ꓟꓲ ꓠꓴ ꓵ ꓪ ꓡꓰ ꓝꓲ꓿ ꓠꓬꓲꓸ ꓠꓬꓲ ꓟ ꓦꓬꓼ ꓠꓬꓲ ꓠꓬ ꓕꓳ ꓶ ꓵ ꓢꓴ ꓮꓽ ꓘꓶꓸ ꓟꓽ ꓙꓳˍ꓾ ꓮꓽ ꓘꓶꓸ ꓟꓽ ꓵ ꓪ ꓡꓰˍ꓿ ꓲ-ꓕ-ꓠꓯꓸ꓾ ꓩꓰ-ꓢꓲ-ꓐꓴ ꓣꓱꓽ ꓔꓬ ꓥ ꓟꓲ ꓚꓲ ꓛꓬ ꓠꓲꓹ ꓡꓶꓽ ꓖꓰ ꓥ ꓠꓬ ꓔꓯ ꓐꓱꓽ ꓖꓳ ꓡꓱ ꓫꓵꓽ ꓔꓯ ꓕꓲ ꓛꓳꓽ ꓢꓷꓸ ꓬꓲ ꓙꓲ ꓡꓳꓹ ꓬꓰ ꓫꓬꓼ ꓟꓬ ꓙꓳˍ ꓥꓳ꓿ ꓕꓱ ꓟ ꓠꓬ ꓣꓳ ꓐꓱ ꓶ ꓙꓲ ꓖꓴ ꓟꓽ ꓙꓳˍ꓿ ꓣꓳ ꓐꓱ ꓶ ꓙꓲ ꓖꓴ ꓙꓳˍ ꓟ ꓮꓳ-ꓡꓯꓸ ꓗꓪ ꓥ ꓟꓲ ꓕꓳ ꓶ ꓮꓽ ꓟꓬꓹ ꓙꓳˍ ꓥꓳ꓿ ꓕꓱ ꓟ ꓔꓯ ꓣꓳ ꓧꓪ ꓢꓷꓸ ꓢꓲ ꓢꓷꓸ ꓵ ꓪ ꓡꓰ ꓝꓲ꓿ ꓝꓮꓲ ꓗꓴꓷꓼ ꓓꓳꓽ ꓥ ꓕ ꓑꓳꓸ ꓔꓯˍ ꓟꓲ ꓠꓴ ꓡꓳꓸ ꓠꓬꓲ ꓶꓻ ꓡꓯꓼ ꓓꓳꓽ ꓥ ꓕ ꓑꓳꓸ ꓔꓯˍ ꓟꓲ ꓠꓴ ꓡꓳꓸ ꓪ ꓡꓰ ꓝꓲ꓿ ꓕꓱ ꓡꓱ ꓬꓰ ꓐꓷˍ ꓠꓬ ꓠꓴ ꓬꓰˍ ꓟ ꓟꓲꓽ ꓔꓯ ꓮ ꓡꓲ ꓕꓲ ꓚꓱꓹ ꓗꓪ ꓪ ꓜꓲ ꓔꓳꓹ ꓐ ꓡ ꓟ ꓔꓯ ꓠꓴ ꓓꓵꓽ ꓙꓽ ꓪ ꓡ ꓥꓳ꓿ ꓝꓮꓲ ꓛꓳꓼ ꓗꓪ ꓠꓬ ꓠꓴ ꓞꓳ ꓙꓳ ꓔꓬ ꓟ ꓚꓱꓹ ꓥ ꓕ ꓑꓳꓸ ꓗꓪ ꓕꓱ ꓟ ꓠꓬ ꓥꓪ ꓐꓰ ꓟꓽ ꓪꓽ ꓟꓽ ꓫꓱꓹ ꓐꓯ ꓢꓷ ꓕ ꓑꓶ ꓗꓷ ꓩꓴ꓿ ꓕꓱ ꓟ ꓔꓯˍ ꓟꓲ ꓠꓴ ꓢꓳ ꓣꓳ ꓪ ꓡꓰ ꓝꓲ꓿ ꓖꓳ ꓡꓱ ꓥ ꓟꓲ ꓠꓴ ꓢꓳˍ ꓟ ꓖꓳ ꓕꓲ ꓚꓱꓹ ꓗꓪ ꓠꓬ ꓠꓲꓸ ꓐꓯꓼ ꓢꓴ ꓔꓯ ꓠꓲꓹ ꓖꓳꓼ ꓠꓲꓹ ꓫꓵ ꓢꓲ ꓢꓷꓸ ꓠꓲꓹ ꓖꓳ ꓟ ꓔꓯ ꓠꓴ ꓢꓳ ꓔꓬ ꓐꓷˍ ꓠꓬ ꓠꓴ ꓐꓱ ꓶ ꓙꓲ ꓖꓴ ꓟꓽ ꓙꓳ꓿ ꓠꓲꓸ ꓐꓯꓼ ꓢꓴ ꓐꓱ ꓶˍ ꓟꓲ ꓙꓲ ꓖꓴ ꓟꓽ ꓙꓳ꓿ ꓕꓱ ꓟ ꓔꓯ ꓠꓴ ꓔꓶꓼ ꓕꓽ ꓬꓰ ꓪ ꓡꓰ ꓝꓲ꓿ ꓝꓮꓲ ꓫꓵꓽ ꓗꓪ ꓠꓬ ꓠꓴ ꓮꓸ ꓫꓵ ꓟꓲꓽ ꓕꓲ ꓟꓲꓽ ꓬꓰˍ ꓟꓲ ꓠꓴ ꓬꓰˍ ꓟ ꓟꓲꓽ ꓡꓯꓼ ꓟꓲꓽ ꓖꓳ ꓟꓲꓽ ꓗꓪ ꓜꓲꓽ ꓞꓹ ꓝꓲ꓿ ꓕꓱ ꓟ ꓠꓬ ꓠꓴ ꓐꓱ ꓶ ꓙꓲ ꓖꓴ ꓙꓳˍ ꓟ ꓠꓴ ꓬꓰ ꓗꓷˍ ꓟ ꓠꓴ ꓬꓰ ꓐ ꓡ ꓟ ꓟꓲꓽ ꓥ ꓟ ꓪꓴꓸ ꓠꓬꓲ ꓠꓲꓹ ꓡꓱꓻ ꓡꓱˍ ꓐꓰ ꓠꓴ ꓟꓲꓽ ꓖꓳ ꓟ ꓠꓯꓸꓼ ꓗꓪ ꓬꓰ ꓢꓲ ꓠꓴ ꓡꓯꓼ ꓟꓲꓽ ꓓꓯ ꓖꓴ ꓗꓪ ꓜꓲꓻ ꓪ ꓡꓰ ꓝꓲ꓾ ꓛꓬꓻ ꓪ ꓡꓰ ꓝꓲ꓿ ꓦꓲ ꓗꓪ ꓠꓬ ꓮ ꓡꓲ ꓕꓲ ꓫꓵꓽ ꓗꓪ ꓥ ꓟꓲ ꓠꓴ ꓔꓱꓹˍ ꓟ ꓕꓲ ꓛꓱꓽ ꓗꓪ ꓐꓰ ꓠꓬꓲ ꓢꓲ ꓢꓷꓸ ꓐ ꓡ ꓠꓹ ꓟ ꓙꓳ ꓡꓰ ꓝꓲ꓿ ꓠꓬꓲꓸ ꓠꓬꓲ ꓠꓴ ꓟꓲꓽ ꓬꓲ ꓪꓴꓸ ꓔꓴˍ ꓟ ꓗꓪ ꓐꓰ ꓠꓴ ꓟꓲꓽ ꓖꓳ ꓟ ꓠꓯꓸꓼ ꓗꓪ ꓞꓳ ꓙꓳ ꓔꓬ ꓕꓯ ꓗꓸ ꓠꓯꓸ ꓢꓲ ꓗꓪ ꓢꓳ ꓡ ꓟ ꓤ ꓠꓱ ꓟ ꓞꓲ ꓞꓳ ꓡꓱ ꓐꓴ ꓔꓯ ꓠꓴ ꓟꓲꓽ ꓚꓱꓹ ꓕꓱ ꓟ ꓔꓯ ꓕꓳ ꓕꓳ ꓠꓷꓼ ꓠꓷꓼ ꓐꓯ ꓟꓸ ꓪ ꓡꓯ ꓝꓲ꓿ ꓮ ꓡꓲ ꓐꓰ ꓬꓲ ꓪꓴꓸ ꓔꓶ ꓢꓷ ꓮ ꓡꓲ ꓐꓰ ꓧꓪꓸ ꓐ ꓡ ꓟ ꓔꓯ ꓬꓲ ꓪꓽ ꓠꓲꓹ ꓟ ꓘꓴꓽ ꓗꓪ ꓕꓶꓻ ꓡꓰ ꓠ ꓠꓴ ꓐꓯ ꓟꓸ ꓪ ꓡꓯ ꓝꓲ꓿ ꓕꓱ ꓟ ꓠꓬ ꓟꓲ ꓠꓯ ꓡ ꓞꓳ ꓕꓲ ꓣꓳ ꓐꓰ ꓕꓲ ꓣꓳ ꓕꓲ ꓜꓶꓻ ꓐꓰ ꓕꓲ ꓜꓶꓻ ꓟꓳꓸ ꓖꓶ ꓟꓸ ꓖꓶ ꓔ ꓟ ꓢꓷꓸ ꓠꓲꓹ ꓢꓷꓸ ꓠꓲꓹ ꓕꓳ ꓶ ꓢꓪꓸ ꓟ ꓡꓰ ꓐꓰ ꓟꓽ ꓫꓱ꓿ ꓠꓴ ꓬꓰˍ ꓟ ꓟꓲꓽ ꓗꓪ ꓐꓰ ꓪˍ ꓟ ꓢꓷꓸ ꓠꓲꓹ ꓔꓯ ꓠꓲꓸ ꓐꓯꓼ ꓢꓲ ꓔꓯ ꓝꓮꓲ ꓧꓶꓸ ꓡꓯꓼ ꓖꓴˍ ꓟ ꓟꓲꓽ ꓥ ꓡꓳ꓿ ꓕꓱ ꓟ ꓠꓬ ꓙꓲ ꓖꓴ ꓙꓳˍ ꓟ ꓟꓲꓽ ꓥ ꓟ ꓪꓴꓸ ꓠꓬꓲ ꓠꓬꓲꓸ ꓠꓬꓲ ꓣꓳ ꓬꓰˍ ꓟ ꓟꓲꓽ ꓗꓪ ꓐꓰ ꓝꓮꓲ ꓟꓽ ꓥ ꓠꓬꓲꓸ ꓠꓬꓲ ꓣꓳ ꓢꓳ ꓠꓹ ꓟ ꓟꓲꓽ ꓗꓪ ꓐꓰ ꓣꓳ ꓐꓳ ꓔꓲ ꓞꓲꓼ ꓐꓱ ꓶ ꓙꓽ ꓖꓶ ꓔ ꓐꓷˍ ꓠꓬ ꓠꓬꓲꓸ ꓠꓬꓲ ꓥꓪ ꓐꓯ ꓔ ꓟ ꓕꓲ ꓠꓬꓲꓽ ꓘꓶꓽ ꓕꓱ ꓟ ꓔꓯ ꓛꓳ ꓢꓷꓸ ꓬꓲ ꓐ ꓪ ꓠ ꓢꓯꓼ ꓕꓵꓼ ꓓꓴ ꓬꓲ꓿ ꓕꓱ ꓟ ꓠꓬ ꓠꓴ ꓐꓱ ꓶˍ ꓟꓲ ꓛꓲ ꓡ ꓟ ꓤꓶꓻ ꓕꓲ ꓤꓶꓻ ꓐꓰ ꓕꓲ ꓤꓶꓻ ꓐꓱ ꓶˍ ꓟꓲ ꓙꓲ ꓖꓴ ꓙꓳˍ ꓟ ꓟꓲꓽ ꓥ ꓟ ꓪꓴꓸ ꓠꓬꓲ ꓠꓬꓲꓸ ꓠꓬꓲ ꓥꓪ ꓕꓱ ꓟ ꓔꓯ ꓢꓷꓸ ꓙ ꓟꓳ ꓙ ꓠꓲꓹ ꓫꓵˍ ꓟ ꓥ ꓡꓳ꓿ ꓮꓽ ꓙꓵ ꓢꓴ ꓧꓪꓸ ꓧꓪ ꓔꓬ꓿ ꓕꓱ ꓕꓲ ꓑ ꓗꓪ ꓠꓬ ꓮ ꓣꓱ ꓡꓲ ꓢꓴ ꓢꓰꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓰ ꓫꓴ ꓔꓯ ꓒꓴ ꓖꓶ ꓩꓴ ꓡ ꓥꓳ꓿ ꓠ ꓠꓹ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪꓸ ꓧꓪ꓿ ꓚ ꓢ ꓠꓹ ꓟ ꓪꓽ ꓘꓴ꓿ ꓠꓲꓹ ꓟ ꓫꓸ ꓓꓴ ꓙꓪ ꓕꓯ ꓥ ꓟꓲ ꓪꓽ ꓘꓴ꓿ ꓤ ꓠꓬꓲ ꓡ ꓓꓴ ꓙꓪ ꓕꓯ ꓥ ꓟꓲ ꓪꓽ ꓘꓴ꓿ ꓪꓽ ꓘꓴ ꓟ ꓠꓬ ꓣꓳ ꓖꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ